ꓠꓲꓹ ꓠꓯꓸ ꓟ ꓣꓳ ꓡꓲ ꓢꓴ ꓬꓲꓼ ꓤ ꓠꓬꓲ ꓤ ꓐꓴ ꓔꓯ ꓚꓳ ꓢ ꓟꓲ ꓗꓪ ꓐꓰ ꓧꓪꓸ ꓧꓪ ꓐꓯ ꓢꓲ ꓠꓲ ꓐꓹ ꓐ ꓪꓴ-ꓢ ꓐꓯ ꓘꓶꓽ ꓗꓪ ꓐꓰ ꓦ ꓗꓪ ꓢꓯꓼ ꓪꓽ ꓪ ꓠꓹ ꓟ ꓐꓱ ꓶ ꓝꓮꓲ ꓕꓲ ꓪꓺꓼ ꓢꓯꓼ ꓖꓶ ꓠꓲꓹ ꓫꓵˍ ꓡꓳ꓿ ꓮꓸ ꓔꓯ ꓬꓲ ꓪꓽ ꓕꓱ ꓟ ꓬꓲꓻ ꓓꓵ ꓐꓱ ꓘꓴꓽ ꓠꓯꓸꓼ ꓗꓪ ꓐꓹ ꓐ ꓪꓴ-ꓢ ꓡꓰ ꓟꓽ ꓜꓽ ꓜꓲꓼˍ ꓟ ꓢꓲ ꓢꓶꓽ ꓖꓳ ꓟ ꓔꓯ ꓢꓯꓼ ꓟꓬ ꓢꓲ ꓢꓶꓽ ꓖꓳ ꓟ ꓔꓯ ꓜꓽˍ ꓟ ꓗꓪ ꓐꓰ ꓢꓴ ꓬꓲ ꓠꓯꓸꓼ ꓗꓪ ꓞꓰꓻ ꓬꓰˍ ꓕꓯ ꓐꓹ ꓐ ꓪꓴ-ꓢ ꓠꓬ ꓟꓴꓽ ꓗꓪ ꓗꓴꓷꓼ ꓗꓪ ꓐꓰ ꓟꓶꓽ ꓘꓶꓽ ꓟꓶꓽ ꓘꓶꓽ ꓠꓬ ꓬꓲ ꓪꓽ ꓔꓬ ꓟ ꓬꓲꓻ ꓓꓵ ꓐꓱ ꓗꓪ ꓡ ꓢꓲ ꓕꓱ ꓡꓱ ꓫꓸ ꓕꓱ ꓙꓻ ꓡꓯꓽ ꓘꓳ ꓡ ꓡꓳ꓿ ꓖꓳ ꓠꓬ ꓖꓳ ꓕꓲ ꓟꓶꓽ ꓘꓶꓽ ꓗꓪ ꓥ ꓟꓲ ꓐꓹ ꓐ ꓪꓴ-ꓢ ꓠꓬ ꓬꓯꓼ ꓡꓳ꓿ ꓬꓲ ꓚꓴ ꓟ ꓐꓰ ꓐꓯ ꓕꓯ ꓠꓬ ꓐꓹ ꓐ ꓪꓴ-ꓢ ꓠꓬ ꓬꓲ ꓪꓽ ꓝꓴꓲ ꓠꓯꓸꓼ ꓗꓪ ꓞꓰꓻ ꓬꓰˍ ꓟ ꓟꓽ ꓢꓷꓸˍ ꓟ ꓟꓽ ꓥ꓿ ꓬꓲ ꓚꓰꓼ ꓔ ꓟ ꓡ ꓞꓳ ꓙ ꓗꓴ ꓬꓲ ꓮꓽ ꓠꓱ ꓟꓵꓽ ꓠꓱ ꓟꓬꓱꓽ ꓟꓽ ꓚꓰꓼ ꓟꓲ ꓟꓽ ꓚꓰꓼ ꓕꓯ ꓡꓰ ꓟꓲ ꓠꓯ ꓙ ꓗꓴ ꓮꓸ ꓙꓵ ꓡ ꓞꓳ ꓙ ꓗꓴ ꓐꓹ ꓐ ꓪꓴ-ꓢ ꓢ ꓣꓳ ꓕꓲ ꓖꓴ ꓓꓴ ꓠꓬ ꓢꓯꓸˍ ꓡꓳ꓿ ꓖꓳ ꓡꓱ ꓥ ꓟꓲ ꓐꓹ ꓬꓲ ꓠꓲ ꓠꓽ ꓠꓬꓲˍ ꓡꓳ꓿ ꓠꓬꓲꓸ ꓠꓬꓲ ꓣꓳ ꓤ ꓠꓱ ꓐꓳ ꓕꓲ ꓫꓵꓽ ꓫꓵꓽ ꓬꓰ ꓛꓬ ꓗꓷ ꓠꓬ ꓤ ꓠꓱ ꓮ ꓡꓲ ꓒꓳꓹ ꓖꓶ ꓡ ꓐꓯˍ ꓟ ꓢꓷꓸ ꓠꓲꓹ ꓫꓵˍ ꓟ ꓑꓳꓸ ꓓꓴ ꓐꓹ ꓬꓲ ꓠꓲ ꓠꓽ ꓠꓬꓲˍ ꓟ ꓡꓰ ꓐꓰ ꓐꓹ ꓐ ꓪꓴ-ꓢ ꓠꓬ ꓮꓸ ꓓꓯ ꓕꓱ ꓟ ꓔꓯ ꓠꓽ ꓠꓬꓲˍ ꓡꓳ꓿ ꓖꓳ ꓠꓬ ꓐꓹ ꓐ ꓪꓴ-ꓢ ꓔꓯ ꓮꓸ ꓓꓯ ꓠꓬ ꓮ ꓡꓲ ꓐꓰ ꓒꓳꓹ ꓖꓶˍ ꓥꓪ ꓠꓬ ꓕꓱ ꓐꓱ ꓛꓵꓽ ꓟꓲ ꓛꓵ ꓟꓽ ꓖꓪꓽ ꓖꓪꓽ ꓐꓰ ꓟꓳ ꓫꓸ ꓔꓳ ꓫꓸ ꓒꓯꓼ ꓗꓷ ꓬꓰˍ ꓟ ꓑꓳꓸ ꓓꓴ ꓑꓬ ꓠꓬꓹ ꓔꓬ ꓡꓳ ꓐꓰ ꓐꓯ ꓫꓵ꓿ ꓖꓳ ꓠꓬ ꓠꓴ ꓪꓽ ꓫꓸ ꓔꓳ ꓫꓸ ꓒꓯꓼ ꓗꓷ ꓬꓰ ꓐꓰ ꓐꓯ ꓢꓲ ꓗꓷ ꓬꓰ ꓐꓰ ꓐꓯˍ ꓟ ꓮꓽ ꓟ ꓡꓰ ꓠꓴ ꓪꓽ ꓔꓯ ꓐꓯ ꓡꓳ ꓐꓰ ꓐꓯ ꓫꓵ꓿ ꓠꓬꓲꓸ ꓠꓬꓲ ꓐꓹ ꓐ ꓪꓴ-ꓢ ꓠꓬ ꓬꓲ ꓪꓽ ꓔꓯ ꓐꓲ ꓜꓲꓼˍ ꓟ ꓗꓪ ꓐꓰ ꓚꓰꓼ ꓔ ꓖꓶˍ ꓡꓳ꓿ ꓖꓳ ꓥ ꓟꓲ ꓠꓲꓽ ꓪ ꓔꓲ ꓢ-ꓓꓯ ꓠꓬ ꓬꓲ ꓪꓽ ꓔꓯ ꓐꓲ ꓜꓲꓼˍ ꓟ ꓗꓪ ꓐꓰ ꓫꓸ ꓔꓳ ꓫꓸ ꓒꓯꓼ ꓗꓷ ꓬꓰ ꓠꓹ ꓟ ꓐꓱ ꓶ ꓒꓬꓹ ꓩꓴ ꓖꓶˍ ꓡꓳ꓿ ꓖꓳ ꓠꓬ ꓐꓹ ꓐ ꓪꓴ-ꓢ ꓠꓬ ꓮ ꓡꓲ ꓒꓳꓹ ꓖꓶˍ ꓡꓳ꓿ ꓠꓴ ꓪꓽ ꓫꓸ ꓔꓳ ꓫꓸ ꓒꓯꓼ ꓗꓷ ꓬꓰ ꓐꓰ ꓐꓯˍ ꓟ ꓮꓽ ꓟ ꓡꓰ ꓐꓯ ꓡꓳ ꓟꓳ꓿ ꓠꓴ ꓪꓽ ꓔꓯ ꓥꓪ ꓕꓽ ꓜꓽ ꓐꓰ ꓐꓯˍ ꓟ ꓢꓲ ꓢꓲ ꓕꓯ ꓟ ꓔꓯ ꓠꓴ ꓪꓽ ꓜꓽ ꓖꓳ ꓟꓽ ꓥ ꓐꓰ ꓐꓯ ꓕꓯ ꓠꓬ ꓮ ꓔꓯ ꓠꓬ ꓥꓳ ꓐꓹ ꓐ ꓥꓪ ꓛꓬ ꓬꓰ ꓐꓰ ꓕꓱ ꓡꓰ ꓒꓳꓹ ꓖꓶ ꓠ ꓗꓹ ꓫꓵ꓿ ꓕꓱ ꓡꓱ ꓒꓳꓹ ꓖꓶ ꓕꓯ ꓠꓬ ꓫꓵꓽ ꓪꓴꓻ ꓕꓱ ꓟ ꓠꓬ ꓕꓲ ꓫꓵꓽ ꓑꓶꓸ ꓬꓰ ꓠ ꓗꓴꓸ ꓫꓵꓽ ꓟꓳ꓿ ꓖꓳ ꓥ ꓟꓲ ꓮ ꓔꓯ ꓕꓱ ꓟ ꓠꓬ ꓮ ꓡꓲ ꓐꓰ ꓒꓳꓹ ꓖꓶ ꓡꓳ꓿ ꓕꓱ ꓠꓴ ꓡꓰ ꓚꓰꓼ ꓔ ꓟ ꓡ ꓞꓳ ꓬꓲ ꓪꓽ ꓕꓯ ꓟ ꓡꓰ ꓖꓶ ꓜꓽˍ ꓟ ꓑꓶꓸ ꓓꓴ ꓬꓲ ꓪꓴꓸ ꓕꓯ ꓠꓽ ꓠꓲ ꓝꓴꓲ ꓠꓯꓸꓼ ꓗꓪ ꓟꓽ ꓞꓰꓻ ꓬꓰˍ ꓟ ꓬꓲ ꓙꓵꓹ ꓗꓪ ꓠꓽ ꓮ ꓡꓲ ꓐꓯ꓾ ꓳ ꓥꓪ ꓪꓳꓽ ꓔꓳ ꓘꓴꓽ ꓠꓯꓸꓼ ꓗꓪ ꓐꓰ ꓥꓪ ꓪꓳꓽ ꓔꓳ ꓥꓪ ꓦꓲ ꓢꓲ ꓟ ꓐꓰ ꓐꓯ꓾ ꓝꓴꓲ ꓠꓯꓸꓼ ꓗꓪ ꓞꓰꓻ ꓬꓰ ꓗꓷ ꓗꓸ ꓠꓯꓸ ꓕꓯ ꓠꓬ ꓐꓹ ꓐ ꓪꓴ-ꓢ ꓔꓯ ꓡꓰ ꓬꓲ ꓛꓬ ꓖꓴ ꓔꓲꓸˍ ꓟꓳ ꓠꓴ ꓡꓰ ꓚꓰꓼ ꓔ ꓟ ꓟꓳ ꓐꓹ ꓐ ꓪꓴ-ꓢ ꓠꓲ ꓖꓳ ꓦꓬꓼ ꓠꓬꓲ ꓗꓪ ꓠꓬ ꓠꓴ ꓠꓲ ꓥꓪ ꓕꓱ ꓡꓰ ꓛꓳꓽ ꓒꓯꓹ ꓡꓰ ꓐꓰ ꓫꓸ ꓕꓱ ꓡꓯꓽ ꓗꓪ ꓫꓵ꓿ ꓖꓳ ꓟ ꓑꓳꓸ ꓓꓴ ꓛꓳꓽ ꓒꓯꓹ ꓐꓱ ꓶ ꓢꓯꓼ ꓟꓬ ꓖꓶ ꓖꓶ ꓗꓪ ꓛꓲ ꓠꓲꓹ ꓠꓵ ꓢꓴ ꓙꓳˍ ꓡ ꓐꓰ ꓐꓯ ꓫꓵ꓿ ꓬꓰ-ꓢꓴ ꓢꓲ ꓒꓽ ꓠꓬ ꓠꓴ ꓪꓽ ꓔꓯ ꓛꓳꓽ ꓒꓯꓹ ꓡꓰ ꓐꓰ ꓠꓲꓹ ꓠꓵˍ ꓟ ꓗꓪ ꓐꓰ ꓢꓯꓼ ꓟꓬ ꓖꓶ ꓖꓶ ꓗꓪ ꓛꓲ ꓠꓲꓹ ꓠꓵˍ ꓡꓳ ꓐꓰ ꓟꓸ ꓟꓲ ꓗꓪ ꓣꓳ ꓔꓯ ꓕꓱ ꓡꓱ ꓐꓯ ꓔ ꓡꓳ꓿ ꓖꓳ ꓟ ꓑꓳꓸ ꓓꓴ ꓬꓰ-ꓢꓴ ꓢꓲ ꓒꓽ ꓠꓬ ꓣꓳ ꓔꓯ ꓛꓳꓽ ꓒꓯꓹ ꓡꓰ ꓐꓰ ꓠꓲꓹ ꓠꓵˍ ꓡꓳ꓿ ꓐꓹ ꓐ ꓪꓴ-ꓢ ꓠꓬ ꓬꓲ ꓔꓯ ꓬꓲ ꓝꓴꓲ ꓠꓯꓸꓼ ꓗꓪ ꓟꓽ ꓞꓷꓹ ꓟ ꓬꓲ ꓪꓴꓸ ꓗꓪ ꓠꓬ ꓖꓪ ꓛꓳ ꓡꓰ ꓐꓰ ꓙꓽ ꓡꓯꓽ ꓘꓳˍ ꓡꓳ꓿ ꓕꓯ ꓠꓴ ꓡꓰ ꓚꓰꓼ ꓔ ꓟ ꓤ ꓟꓶ ꓤ ꓡꓰ ꓖꓶ ꓙꓽˍ ꓟ ꓑꓳꓸ ꓓꓴ ꓥꓪ ꓙꓽ ꓖꓳ ꓐꓯ꓿ ꓤ ꓟꓶ ꓤ ꓔꓯ ꓠ ꓠꓬꓲ ꓤ ꓟꓶ ꓤꓳ ꓬꓲ ꓪꓽ ꓓꓴ ꓥ ꓟꓲ ꓮ ꓡꓲ ꓥ ꓐꓯ꓿ ꓖꓳ ꓩꓴ ꓖꓳ ꓟ ꓡꓰ ꓖꓶ ꓙꓽ ꓡꓳ꓿ ꓕꓱ ꓡꓱ ꓡꓯꓼ ꓠꓬꓲ ꓗꓸ ꓡꓯꓽ ꓘꓳˍ ꓟꓳ꓾ ꓡꓯꓼ ꓠꓬꓲ ꓗꓸ ꓡꓯꓽ ꓘꓳ꓿ ꓥꓪ ꓛꓬ ꓣꓳ꓾ ꓥꓪ ꓛꓬ ꓣꓳ ꓐꓰ ꓐꓯ ꓕꓯ ꓠꓬ ꓐꓹ ꓐ ꓪꓴ-ꓢ ꓖꓽ ꓖꓶ ꓐ ꓡ꓿ ꓖꓳ ꓥ ꓟꓲ ꓕꓱ ꓡꓱ ꓡꓯꓼ ꓠꓬꓲ ꓗꓸ ꓡꓯꓽ ꓘꓳˍ ꓟ ꓑꓳꓸ ꓓꓴ ꓥꓳ ꓐꓯ ꓢꓲ ꓠꓲ ꓡꓯꓼ ꓐꓰ ꓐꓯ ꓢꓲ ꓠꓲ ꓬꓲ ꓪꓽ ꓔꓯ ꓙꓱꓽ ꓩꓴ ꓗꓷˍ ꓡꓳ꓿ ꓪꓴꓸ ꓙꓱꓽ ꓘꓶꓽ ꓕꓯ ꓟ ꓠꓬ ꓮ ꓗꓪ ꓐꓰ ꓡ ꓡꓳ꓿ ꓡꓯꓼ ꓠꓬꓲ ꓗꓸ ꓡꓯꓽ ꓘꓳˍ ꓟ ꓗꓪ ꓐꓰ ꓥꓪ ꓛꓬ ꓣꓳ ꓐꓰ ꓟꓽ ꓐꓯ ꓗꓴˍ ꓟ ꓗꓪ ꓐꓰ ꓕꓱ ꓟ ꓪꓴꓸ ꓔꓴ ꓡ ꓟ ꓥ ꓡꓳ꓿ ꓖꓳ ꓟ ꓑꓳꓸ ꓓꓴ ꓣꓳ ꓦꓲ ꓗꓪ ꓤ ꓟꓬ ꓐꓳ ꓥ ꓟꓲ ꓠꓴ ꓪꓽ ꓮꓽ ꓟ ꓬꓰ ꓗꓷ ꓐꓰ ꓠ ꓠꓬꓲ ꓠꓬ ꓕꓲ ꓣꓳ ꓛꓳ ꓕꓲ ꓣꓳ ꓡꓯꓼ ꓠꓬꓲ ꓗꓸ ꓡꓯꓽ ꓘꓳ ꓔꓯ ꓮꓽ ꓙꓵ ꓔꓯ ꓣꓳ ꓠꓬ ꓔꓲ ꓩꓴ ꓗꓷ ꓟ ꓥ꓿ ꓠꓴ ꓪꓽ ꓕꓱ ꓡꓱ ꓡꓯꓼ ꓠꓬꓲ ꓗꓸ ꓡꓯꓽ ꓘꓳ ꓐꓰ ꓐꓯ ꓢꓲ ꓠꓲ ꓝꓴꓲ ꓟꓽ ꓣꓱꓽ ꓗꓴ ꓐꓰ ꓐꓯ ꓢꓲ ꓠꓲ ꓣꓳ ꓮ ꓟ ꓐꓳ ꓤ ꓟꓬ ꓐꓳ ꓔꓯ ꓔꓲ ꓟ ꓡꓰ ꓐꓰ ꓐꓹ ꓐ ꓪꓴ-ꓢ ꓥ ꓟꓲ ꓥꓪ ꓛꓬ ꓣꓳ ꓐꓰ ꓐꓯ ꓟ ꓔꓯ ꓠ ꓠꓹ ꓠꓬꓲ ꓫꓬ ꓫꓵ ꓠꓬꓲ ꓠꓬꓲ ꓣꓱꓽ ꓛꓰ ꓦꓬꓼ ꓠꓬꓲ ꓗꓪ ꓥ ꓟꓲ ꓣꓳ ꓝꓴꓲ ꓮ ꓟꓬ ꓛꓲ ꓪꓴꓽ ꓥ ꓟꓲ ꓐꓹ ꓐꓳ ꓥꓪ ꓛꓬ ꓣꓳ ꓐꓰ ꓐꓯ ꓟ ꓕꓯ ꓟ ꓔꓯ ꓐꓹ ꓐ ꓑ ꓙꓽ ꓠꓬꓲ ꓫꓬ꓿ ꓖꓳ ꓟ ꓑꓳꓸ ꓓꓴ ꓠꓴ ꓝꓴꓲ ꓮ ꓟꓬ ꓛꓲ ꓛꓬ ꓬꓰ ꓥ ꓟꓲ ꓡꓯꓼ ꓠꓬꓲ ꓕꓽ ꓗꓸ ꓡꓯꓽ ꓘꓳ꓿ ꓦꓲ ꓕꓴ ꓘꓴ ꓠꓯꓸꓼ ꓗꓪ ꓘꓴ ꓜꓲ ꓞꓳ ꓘꓴ ꓠꓯꓸꓼ ꓗꓪ ꓥꓪ ꓛꓬ ꓣꓳ ꓥꓪ ꓛꓬ ꓬꓰ ꓟ ꓑꓳꓸ ꓓꓴ ꓘꓴ ꓜꓲ ꓞꓳ ꓗꓪ ꓕꓱ ꓡꓱ ꓗꓷ ꓬꓰ ꓟ ꓥ ꓡꓳ꓿ ꓥꓪ ꓛꓲ ꓝꓲꓸ ꓖꓶ ꓪꓽ ꓘꓴˍ ꓟ ꓢꓯꓼ ꓐꓽˍ ꓟ ꓑꓳꓸ ꓓꓴ ꓠꓬꓲꓸ ꓠꓬꓲ ꓘꓴ ꓜꓲ ꓞꓳ ꓗꓪ ꓕꓱ ꓡꓱ ꓫꓵꓽ ꓪꓴ ꓓꓳ ꓡ ꓟ ꓥ ꓡꓳ꓿ ꓥꓪ ꓛꓬ ꓣꓳ ꓣꓳ ꓖꓽ ꓖꓶ ꓡꓯꓽ ꓘꓳ ꓡꓯ ꓐꓯ ꓐꓯ ꓢꓲ ꓠꓲ ꓕꓱ ꓡꓱ ꓬꓰ ꓟ ꓗꓳ ꓡꓳ ꓗꓪ ꓪꓴ-ꓢ ꓗꓹ ꓛꓲˍ ꓟ ꓞꓳꓹ ꓔ ꓟ ꓗꓪ ꓐꓰ ꓩꓴ ꓩꓴˍ ꓟ ꓙ ꓣꓳˍ ꓟ ꓗꓪ ꓐꓰ ꓛꓵꓽ ꓔꓳˍ ꓟ ꓕꓱ ꓟ ꓶꓼ ꓤ ꓫꓴꓹ ꓤ ꓣꓳ ꓘꓴꓽ ꓠꓯꓸꓼ ꓗꓪ ꓘꓳ ꓣꓴ ꓟꓶ ꓓꓴ ꓥ꓿ ꓖꓳ ꓟ ꓑꓳꓸ ꓓꓴ ꓠꓬꓲꓸ ꓠꓬꓲ ꓢꓯꓼ ꓖꓶ ꓠꓲꓹ ꓫꓵˍ ꓡꓳ꓿ ꓮꓸ ꓓꓯ ꓬꓲ ꓪꓽ ꓗꓳ ꓦꓬꓼ ꓠꓬꓲ ꓗꓪ ꓡꓯꓼ ꓠꓬꓲ ꓗꓸ ꓡꓯꓽ ꓘꓳˍ ꓟ ꓗꓪ ꓐꓰ ꓙꓱꓽ ꓘꓶꓽ ꓟꓶˍ ꓟ ꓡꓰ ꓐꓰ ꓠꓬꓲꓸ ꓠꓬꓲ ꓣꓳ ꓣꓱꓽ ꓛꓰ ꓦꓬꓼ ꓠꓬꓲ ꓗꓪ ꓘꓴ ꓜꓲ ꓞꓳ ꓘꓴꓽ ꓠꓯꓸꓼ ꓗꓪ ꓦꓲ ꓕꓴ ꓘꓴꓽ ꓠꓯꓸꓼ ꓗꓪ ꓕꓲ ꓣꓳ ꓛꓳ ꓕꓲ ꓣꓳ ꓘꓴꓽ ꓠꓯꓸꓼ ꓗꓪ ꓡꓯꓼ ꓠꓬꓲ ꓗꓸ ꓡꓯꓽ ꓘꓳ ꓢꓲ ꓠꓲ ꓙꓱꓽ ꓘꓶꓽ ꓟꓶˍ ꓟ ꓕꓽ ꓗꓷ ꓬꓰ ꓝꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓟꓸ ꓟꓲ ꓕꓱ ꓟ ꓔꓯ ꓦ ꓠꓸ ꓑꓳ ꓗꓪ ꓐꓰ ꓑ ꓙꓽ ꓢꓲ ꓠꓲ ꓜꓽ ꓜꓲꓼ ꓐ ꓡ ꓝꓲ ꓦ ꓗꓪ ꓢꓯꓼ ꓪꓽ ꓒꓲꓽ ꓡ ꓝꓲ ꓐꓰ ꓠꓱꓽ ꓠꓲꓹ ꓗꓪ ꓐꓰ ꓢꓯꓼ ꓖꓶ ꓩꓴ ꓡ ꓡꓳ꓿